ꓮꓽ ꓙꓵ ꓢꓴ ꓕꓯꓽ ꓢꓲ ꓗꓪ ꓪꓴ-ꓢ ꓣꓱꓽ ꓛꓰ ꓓꓽ ꓟ ꓐꓰ ꓢꓲ ꓡꓲ ꓟ ꓘꓳ ꓣꓴ ꓟꓶ ꓡꓰ ꓝꓲ ꓐꓰ ꓐꓯ ꓩꓴ ꓡ ꓥꓳ꓿ ꓠꓬꓲ ꓟꓲ ꓕꓱ ꓕꓲ ꓙꓵꓹ ꓗꓪ ꓪꓴ-ꓢ ꓬꓲ ꓐꓯ ꓘꓶꓽ ꓗꓪ ꓐꓰ ꓢꓯꓼ ꓖꓶ ꓙ ꓡꓯꓽ ꓘꓳ ꓠꓲꓹ ꓫꓵˍ ꓟ ꓟꓸ ꓟꓲ ꓠꓬ ꓑꓶꓸ ꓡꓰ ꓐꓽ ꓡ ꓡ ꓐꓯˍ ꓟ ꓟꓸ ꓟꓲ ꓗꓪ ꓐꓰ ꓙ ꓡꓯꓽ ꓘꓳ ꓓꓴ ꓥ ꓪ꓿ ꓬꓲ-ꓡꓲ-ꓟꓲ 13 ꓕꓱ 23 ꓝꓲꓸ ꓗꓪ ꓐꓰ ꓵˍ ꓥꓳ꓿ ꓬꓲ-ꓡꓲ-ꓟꓲ ꓕꓳ ꓶ 13 ꓕꓱ 23 ꓝꓲꓸ ꓗꓪ ꓐꓰ ꓚꓳ ꓑꓳꓸ ꓕꓲ ꓕꓳ ꓤ ꓵˍ ꓠꓲ ꓬꓲ ꓕꓲ ꓬꓹ ꓑꓶꓸ ꓡ ꓞꓳ ꓠꓬ ꓬꓲ ꓗꓴꓸ ꓙꓵꓻ ꓔꓯ ꓑꓶꓸ ꓡꓰ ꓝꓲ ꓐꓽ ꓡ ꓡ꓿ ꓡꓽ ꓪꓴꓸ ꓓꓴꓽ ꓠꓬ ꓬꓲ ꓗꓴꓸ ꓙꓵꓻ ꓙꓬꓼ ꓡꓯꓼ ꓡꓯꓼ ꓟ ꓔꓯ ꓑꓶꓸ ꓡꓰ ꓝꓲ ꓐꓽ ꓡ ꓡ꓿ ꓐꓽ ꓡ ꓕꓯ ꓠꓽ ꓥꓶˍ ꓟ ꓬꓰ ꓝꓳ ꓡꓰ ꓢꓴ ꓐꓴ ꓠꓴ ꓪꓽˍ ꓟꓲ ꓙꓲˍ ꓟ ꓬꓰ ꓐ ꓡ ꓡꓳ ꓫꓵꓽ ꓥ ꓡꓳ꓿ 20 ꓡꓰ ꓖꓳ ꓡꓱ ꓠꓬꓲ ꓥꓪ ꓡꓰ ꓬꓲ ꓪꓽ ꓔꓯ ꓜꓻ ꓒꓲ ꓔꓯ ꓟꓲꓽ ꓦꓲ ꓡꓰ ꓡꓲ ꓛꓲ ꓗꓪ ꓙꓱꓼ ꓔꓯꓹ ꓙꓰˍ ꓟ ꓡꓰ ꓐꓰ ꓧꓹ ꓒꓱ ꓙꓰ ꓝꓲˍ ꓥꓳ꓿ ꓕꓲ ꓗꓪ ꓡꓳꓸ ꓠꓬ ꓕꓯ ꓢꓲꓽ ꓫꓬ ꓕꓳ ꓶ ꓗꓪ ꓬꓲ-ꓡꓲ-ꓟꓲ 13 ꓕꓱ 23 ꓝꓲꓸ ꓠꓯꓸꓼ ꓗꓪ ꓐꓯ ꓕꓯ ꓬꓲ ꓕꓲ ꓬꓹ ꓑꓶꓸ ꓧꓪꓽ ꓔꓯ ꓑꓶꓸ ꓡꓰ ꓝꓲ ꓐꓽ ꓡ ꓡ꓿ ꓞꓳ ꓠꓯꓺ ꓟ ꓔꓯ ꓞꓳ ꓒꓴ ꓑꓶꓸ ꓡꓰ ꓝꓲ ꓐꓽ ꓡ ꓡ꓿ ꓡꓽ ꓪꓴꓸ ꓓꓴꓽ ꓡꓽ ꓢꓸ ꓖꓯ ꓡꓯꓼ ꓡꓯꓼ ꓬꓲ ꓞꓽ ꓬꓲ ꓞꓽ ꓖꓯ ꓡꓯꓼ ꓡꓯꓼ ꓔ ꓟ ꓔꓯ ꓠꓬ ꓒꓴ ꓒꓴ ꓑꓶꓸ ꓡꓰ ꓝꓲ ꓐꓽ ꓡ ꓡ꓿ ꓠꓯꓼ ꓠꓯꓼ ꓑꓶꓸ ꓡꓰ ꓝꓲ ꓐꓽ ꓡ ꓡ ꓐꓯˍ ꓟ ꓬꓲ ꓟꓸ ꓟꓲꓽ ꓥꓳ꓿ ꓑꓶꓸ ꓡꓰ ꓝꓲ ꓐꓽ ꓡ ꓚꓰꓼ ꓥꓳ ꓐꓯ ꓥꓪ ꓑ ꓫꓬꓼ ꓐꓴ ꓥ ꓟꓲ ꓠꓴ ꓪꓽ ꓖꓶ ꓠꓲ ꓓꓵꓽ ꓙ ꓒꓳꓹ ꓬꓲꓼ ꓡꓯ ꓐꓯ ꓠꓴ ꓟ ꓕꓱ ꓡꓱ ꓐꓱ ꓬꓰ ꓐꓷ꓿ ꓠꓴ ꓪꓽ ꓠꓬ ꓡꓽ ꓪꓴꓸ ꓓꓴꓽ ꓑꓶꓸ ꓡꓰ ꓟꓽ ꓠꓸ ꓟ ꓡꓰ ꓐꓰ ꓞꓳ ꓠꓯ ꓠꓯ ꓞꓳ ꓒꓴ ꓑꓶꓸ ꓡ ꓟꓽ ꓠꓸ ꓟ ꓡꓰ ꓐꓰ ꓠꓴ ꓪꓽ ꓠꓲꓹ ꓟ ꓕꓱ ꓟ ꓑꓶꓸ ꓡ ꓟꓽ ꓠꓸ ꓟ ꓑꓶꓸ ꓓꓴ ꓠꓴ ꓪꓽ ꓔꓯ ꓠꓬ ꓟꓲꓽ ꓦꓲ ꓡꓰ ꓙꓱꓼ ꓔꓯꓹ ꓙꓰˍ ꓟ ꓬꓲ ꓒꓬꓸ ꓡꓰ ꓐꓰ ꓧꓶꓽ ꓡꓰ ꓖꓴ ꓝꓸ ꓥꓳ꓿ ꓮ ꓗꓪ ꓢꓰꓸ ꓟ ꓢꓰꓸ ꓖꓴ ꓝꓸ ꓥꓳ ꓐꓯˍ ꓟ ꓬꓲ ꓟꓸ ꓟꓲꓽ ꓟ ꓮꓽ ꓠꓱ ꓗꓪ ꓟ ꓟꓷꓽ ꓠꓷꓹ ꓝꓸ ꓢꓴ ꓬꓲ-ꓡꓲ-ꓟꓲ ꓗꓪ ꓐꓰ ꓘꓶꓽ ꓘꓹ ꓠꓲꓹ ꓘꓹ ꓢꓴ ꓔꓯ ꓙꓴ ꓗꓽ ꓖꓶˍ ꓟ ꓮ ꓡꓲ ꓢꓲ ꓠꓴ ꓪꓽ ꓠꓲꓹ ꓟ ꓟ ꓑꓶꓸ ꓡ ꓟꓽ ꓫꓳ ꓥ ꓐꓯ ꓢꓲ ꓔꓯ ꓥꓳꓽ ꓗꓪ ꓐꓰ ꓬꓲ ꓕꓲ ꓬꓹ ꓑꓶ ꓔꓯ ꓥꓳꓽ ꓗꓪ ꓐꓰ ꓟꓸ ꓢꓲ ꓠꓲ ꓟꓸ ꓕꓲ ꓡ ꓓꓴ ꓟ ꓥ ꓪ꓿ ꓦꓲ ꓤ ꓠꓬꓲ ꓤ ꓐꓴ ꓗꓴ ꓟ ꓡꓰ ꓐꓰ ꓠꓬꓲꓸ ꓟꓲ ꓟꓲ ꓠꓯ ꓡ ꓞꓳ ꓐꓴ ꓥ ꓟꓲ ꓑꓶꓸ ꓡ ꓟꓽ ꓠ꓾ ꓑꓶꓸ ꓡ ꓟꓽ ꓠ ꓟ ꓡ ꓞꓳ ꓮꓽ ꓘꓶꓸ ꓟꓬꓽ ꓡꓰ ꓪ꓿ ꓕꓱ ꓡꓱ ꓔ ꓟ ꓑꓶꓸ ꓓꓴ ꓣꓳ ꓠꓬ ꓮ ꓡꓲ ꓬꓰ ꓠ ꓔ꓾ ꓣꓳ ꓠꓬ ꓑꓶꓸ ꓡ ꓘꓴ ꓢꓴ ꓒꓳꓹ ꓡ ꓗꓴꓸ ꓢꓴ ꓞꓳ ꓤ ꓬꓰ ꓠ ꓔ ꓥ ꓐꓰ ꓢꓯꓼ ꓖꓶ ꓠꓲꓹ ꓫꓵˍ ꓟ ꓥ ꓪ꓿ ꓮꓽ ꓠꓱ ꓗꓪ ꓑꓶꓸ ꓡꓰ ꓟꓽ ꓐ ꓡ ꓢꓴ ꓐꓴ ꓔꓯ ꓡꓳꓸ ꓠꓬ ꓕꓯ ꓬꓲ-ꓙꓲ ꓟꓵꓽ ꓗꓪ ꓐꓰ ꓧꓳꓽ ꓔꓯꓹ ꓡ ꓟ ꓞꓳ ꓑ ꓙꓽ ꓡꓰ ꓛꓳꓽ ꓫꓬꓹ ꓟꓽ ꓞꓲ ꓟ ꓤ ꓟꓶ ꓤ ꓠꓱ ꓐꓯˍ ꓟ ꓵ ꓖꓴ ꓟꓽ ꓓ꓿ ꓖꓳ ꓡꓱ ꓥ ꓟꓲ ꓞꓳ ꓑ ꓙꓽ ꓓꓰ 20 ꓘꓳꓼ ꓗꓪ ꓙꓳ 50 ꓘꓳꓼ ꓕꓲ ꓕꓲ ꓕꓳ ꓟ ꓓꓰ ꓛꓳꓽ ꓫꓬꓹ ꓟꓽ ꓞꓲ ꓢꓯꓼ ꓙꓳ ꓪꓽ ꓠꓬꓲ ꓒ ꓐꓽ ꓥꓶ ꓔꓯꓹ ꓒ ꓟꓯꓼ ꓓꓶꓽ ꓡꓯꓽ ꓘꓳ ꓒ ꓧꓳꓺ ꓔꓯ ꓡ ꓪ꓿ ꓖꓳ ꓡꓱ ꓥ ꓟꓲ ꓡꓲ ꓛꓲ ꓗꓪ ꓡꓲ ꓑꓶꓸ ꓠꓬꓲ ꓥ ꓟꓲ ꓑꓶꓸ ꓡꓰ ꓟꓽ ꓠ ꓑꓶꓸ ꓟꓽ ꓐ ꓡ ꓕꓱ ꓡꓱ ꓔ ꓐꓷ꓿ ꓮꓸ ꓫꓵ ꓑꓶꓸ ꓟꓽ ꓐ ꓡ ꓡ ꓕꓲ ꓫꓵꓽ ꓑ ꓫꓬꓼ ꓵ 11 ꓕꓱ 5 ꓝꓲꓸ ꓗꓪ ꓡꓳꓸ ꓠꓬ ꓕꓯ ꓬꓲ-ꓙꓲ ꓟꓵꓽ ꓗꓪ ꓜꓽ ꓫꓵꓽ ꓔꓯ ꓠꓽ ꓩꓴ ꓟꓽ ꓬꓯꓼ꓿ ꓬꓲ-ꓙꓲ ꓟꓵꓽ ꓗꓪ ꓜꓽ ꓫꓵꓽ ꓥꓪꓸ ꓜꓽˍ ꓟ ꓘꓪꓽ ꓢꓱ ꓜꓽˍ ꓟ ꓮꓽ ꓑꓴ ꓜꓽˍ ꓟ ꓮꓸ ꓒꓵꓽ ꓜꓽˍ ꓟ ꓬꓲ ꓫꓵꓽ ꓬꓲ-ꓙꓲ ꓟ ꓔꓯ ꓕꓲ ꓫꓵꓽ ꓟꓽ ꓥ ꓓꓴ ꓟ ꓔꓯ ꓠꓽ ꓩꓴ ꓟꓽ ꓬꓯꓼ꓿ ꓳꓸ ꓟ ꓔꓯ ꓙꓳ ꓙꓳ ꓠꓲꓹ ꓟ ꓟ ꓥꓳ ꓡꓰ ꓟꓽ ꓑꓶꓸ ꓡꓰ ꓟꓽ ꓠ ꓑ ꓑꓹ ꓖꓶ ꓜꓽ ꓥ ꓟꓲ ꓜꓽ ꓐꓴ ꓫꓵ ꓟꓽ ꓠ ꓑ ꓑꓹ ꓜꓽ ꓠꓲꓹ ꓶꓻ ꓖꓴ ꓬꓲ-ꓙꓲ ꓜꓽ ꓫꓵꓽ ꓟ ꓔꓯ ꓡꓳꓸ ꓩꓴ ꓟꓽ ꓬꓯꓼ ꓑꓶꓸ ꓟꓽ ꓠ꓿ ꓬꓲ-ꓙꓲ ꓜꓽ ꓫꓵꓽ ꓟ ꓔꓯ ꓑꓶꓸ ꓡꓰ ꓟꓽ ꓓ꓿ ꓟꓽ ꓠ ꓟꓽ ꓑ ꓑ ꓑꓶꓸ ꓡꓰ ꓟꓽ ꓓ꓿ ꓬꓲ ꓪꓽ ꓠꓬ ꓬꓲ-ꓙꓲ ꓜꓽ ꓫꓵꓽ ꓟ ꓔꓯ ꓓꓰꓽ ꓡꓽ ꓢꓲ ꓜꓽ ꓠꓲꓹ ꓫꓵˍ ꓥ ꓐꓰ ꓑ ꓫꓬꓼ ꓵ 11 ꓕꓱ 5 ꓝꓲꓸ ꓗꓪ ꓕꓱ ꓡꓱ ꓐꓳ ꓔ꓿ ꓖꓳ ꓟ ꓡꓰ ꓟꓽ ꓞꓲ ꓠꓲꓽ ꓐꓬꓱꓽ ꓔꓯ ꓑꓶꓸ ꓡꓰ ꓟꓽ ꓐ ꓡ꓿ ꓓꓳ ꓙꓰ 32 ꓕꓱ 5 ꓝꓲꓸ ꓗꓪ ꓟꓳ-ꓫꓲ ꓢꓲ ꓠ ꓪꓽ ꓚꓲ ꓗꓪ 40 ꓠꓬꓲ ꓔꓬ ꓗꓷ ꓕꓯ ꓬꓲ-ꓢꓷ-ꓡꓰ ꓐꓴ ꓠꓬ ꓠꓲꓽ ꓐꓬꓱꓽ ꓫꓬꓹ ꓡꓯ ꓐꓱ ꓡꓯ꓿ ꓫꓵꓻ ꓠꓸ ꓑꓳ ꓓꓱꓽ ꓓꓴ ꓠꓻ ꓘꓴ ꓓꓱꓽ ꓓꓴ ꓡꓯꓼ ꓠꓬꓲ ꓗꓷ ꓡꓰ ꓪꓳꓼ ꓮꓽ ꓙꓵ ꓬꓲ ꓔꓯ ꓡ ꓢꓲ ꓯ-ꓣꓷ ꓔꓯ ꓡꓯꓼ ꓙꓱ ꓡ ꓪ꓿ ꓯ-ꓣꓷ ꓡꓰ ꓮ ꓡꓴꓽ ꓚ ꓩꓴ ꓢꓲ ꓖꓪ ꓔꓳꓸ ꓛꓴ ꓪꓴ ꓡ ꓕꓯ ꓫꓵꓻ ꓠꓬꓲꓽ ꓕꓲ ꓟ ꓧꓳꓽ ꓓꓳ ꓡ ꓪ꓿ ꓯ-ꓣꓷ ꓠꓬ ꓡꓰ ꓐꓯˍ ꓫꓸ ꓠꓯ ꓕꓲ ꓠꓬꓲ ꓟ ꓠꓽ ꓠꓲ ꓬꓲꓻ ꓧꓳꓽ ꓧꓪꓽ ꓔꓯ ꓪꓴꓸ ꓓꓵ ꓕꓱꓼ ꓠꓹ ꓟ ꓮꓽ ꓙꓵ ꓢꓲ ꓜꓲ ꓡꓯ ꓐꓯ ꓢꓲ ꓫꓵꓻ ꓠꓬꓲꓽ ꓟꓲꓽ ꓙꓬ ꓗꓪ ꓗꓪ ꓚꓲ ꓛꓰꓹ ꓠꓬꓲ ꓓꓽ ꓘꓴ ꓓꓶꓽ ꓠꓬꓲ ꓟꓲ ꓓꓳꓽ ꓖꓶ ꓠꓬꓲ ꓬꓰ ꓔꓬ ꓪ꓿ ꓬꓲ-ꓙꓲ ꓟꓵꓽ ꓗꓪ ꓐꓰ ꓧꓳꓽ ꓓꓳ ꓡ ꓢꓴ ꓕꓲ ꓣꓳ ꓟ ꓥꓳ ꓐꓯ ꓠꓬ ꓪ꓿ ꓠꓴ ꓠꓲꓹ ꓫꓬꓹ ꓢꓲ ꓧꓳꓽ ꓓꓳ ꓡꓳ꓿ ꓪꓴ-ꓢ ꓔꓯ ꓠꓲꓹ ꓟꓽ ꓗꓬꓼ ꓟ ꓡꓲ ꓡꓲ ꓑꓶꓸ ꓡꓰ ꓟꓽ ꓓ꓿ ꓬꓲ-ꓙꓲ ꓟꓵꓽ ꓗꓪ ꓫꓵꓻ ꓠꓬꓲꓽ ꓟꓳꓻ ꓚꓳ ꓡꓰ ꓟ ꓑꓶꓸ ꓓꓴ ꓬꓲ ꓪꓽ ꓪꓴꓸ ꓠꓶꓸ ꓗꓪ ꓫꓵꓻ ꓠꓬꓲꓽ ꓓꓰꓽ ꓓꓻ ꓢꓲ ꓠꓲ ꓒꓵꓽ ꓶ ꓙꓵꓽ ꓬꓲ-ꓙꓲ ꓟꓵꓽ ꓗꓪ ꓔꓯꓹ ꓡ ꓟ ꓫꓵꓻ ꓙꓵꓽ ꓥ ꓟꓲ ꓠꓲꓽ ꓐꓬꓱꓽ ꓢꓲ ꓐꓬꓱꓽ ꓔꓯ ꓣꓱꓽ ꓙ ꓗꓪ ꓛꓲ ꓟꓲ ꓓꓽ ꓟ ꓬꓰ ꓡ ꓪ꓿ ꓪꓴ-ꓢ ꓠꓲꓹ ꓟ ꓘꓶꓻ ꓫꓸ ꓮꓽ ꓘꓶꓸ ꓦꓶ ꓕꓱ ꓡꓱ ꓗꓷ ꓡꓺꓳ꓿ ꓑꓶꓸ ꓡꓰ ꓟꓽ ꓠ ꓬꓲ-ꓢꓷ-ꓡꓰ ꓐꓴ ꓑꓶꓸ ꓡꓰ ꓟꓽ ꓠ꓿ ꓗꓴ ꓟ ꓡꓰ ꓟꓽ ꓞꓲ ꓑ ꓫꓬꓼ ꓵ 14 ꓕꓱ 29 ꓝꓲ ꓠꓯꓸꓼ ꓗꓪ ꓵ ꓠꓱˍ ꓟ ꓑꓶꓸ ꓡꓰ ꓟꓽ ꓓ꓿ ꓮ ꓕꓽ ꓡꓰ ꓵ ꓠꓱ ꓟꓶꓽ ꓞ ꓞ ꓡꓰ ꓵ ꓠꓱ꓾ ꓬꓲꓻ ꓙꓬ ꓟꓽ ꓙꓳ ꓡꓰ ꓵ ꓠꓱ꓾ ꓮꓸ ꓫꓵ ꓔ ꓡꓰ ꓵ ꓠꓱ꓾ ꓵ ꓠꓱ ꓐꓯˍ ꓟ ꓠꓬ ꓬꓲ ꓙꓵꓽ ꓛꓳ ꓑꓸ ꓬꓰ ꓕꓽ ꓵ ꓠꓱˍ ꓥꓳ꓿ ꓵ ꓠꓱ ꓐꓯˍ ꓟ ꓠꓬ ꓟꓽ ꓑ ꓙꓽ ꓙꓽ ꓵ ꓠꓱ ꓵ ꓠꓱ ꓮꓽ ꓚ ꓚ ꓟ ꓠ ꓠꓹ ꓵ ꓠꓱˍ ꓓꓴ ꓫꓵꓽ ꓟ ꓠꓲꓹ ꓘꓪ ꓟꓽ ꓫꓵ ꓢꓲ ꓠꓲ ꓕꓱ ꓔꓬ ꓓꓴ ꓫꓸ ꓪ ꓔꓯ ꓐꓱ ꓫꓵꓽ ꓥ ꓪ꓿ ꓕꓱ ꓟ ꓡꓰ ꓡꓰ ꓑꓶꓸ ꓡꓰ ꓟꓽ ꓐ ꓡ꓿ ꓬꓲ ꓙꓵꓽ ꓛꓳ ꓑꓸ ꓗꓪ ꓐꓰ ꓡꓲꓹ ꓡ ꓥ ꓟꓲ ꓵ ꓠꓱˍ ꓟ ꓫꓱꓹ ꓕꓱ ꓟ ꓑꓶꓸ ꓡꓰ ꓟꓽ ꓠ ꓟ ꓑꓶꓸ ꓓꓴ ꓪꓴ-ꓢ ꓡꓰ ꓕꓲ ꓕꓳ ꓐꓯ ꓞꓷꓹ ꓩꓴ ꓡ ꓪ꓿ ꓥꓪ ꓔꓯ ꓵ ꓠꓱ ꓢꓴ ꓖꓶ ꓙ ꓟꓳ ꓟ ꓘꓶꓹ ꓠꓽ ꓟꓵꓽ ꓗꓪ ꓟꓽ ꓖꓶ ꓓꓵꓽ ꓙꓰ ꓓꓵꓽ ꓙꓰ ꓟꓽ ꓓ꓿ ꓟꓽ ꓫꓵ ꓖꓳ ꓡꓱ ꓔ ꓑꓳꓸ ꓡꓲ ꓛꓲ ꓗꓪ 40 ꓘꓳ ꓶꓻ ꓚꓳ ꓔꓬ ꓝꓲ ꓓꓴ ꓥ ꓕꓯ ꓡꓲ ꓩꓴ ꓩꓴ ꓡꓳ ꓟ ꓪꓴꓸ ꓟ ꓡꓰ ꓟꓽ ꓞꓲ ꓑ ꓫꓬꓼ ꓵ 25 ꓕꓱ ꓠꓯꓸꓼ ꓗꓪ ꓫꓵꓻ ꓕꓲ ꓟꓶꓽ ꓗꓪ ꓛꓲ ꓬꓰ ꓕꓯ ꓟꓳꓻ-ꓮ-ꓐꓶ ꓤ ꓖꓴ ꓤ ꓡꓯꓸ ꓐꓴ ꓔ ꓔꓲ ꓟꓽ ꓢꓲꓽ ꓟꓽ ꓫꓬ ꓟ ꓬꓰ ꓦꓬꓼ ꓛꓳꓽ ꓧꓪ ꓝꓴꓲ ꓬꓰ ꓠꓲꓽ ꓐꓬꓱꓽ ꓔꓯ ꓪꓴꓸ ꓓꓵ ꓕꓵꓼ ꓕꓱ ꓟ ꓑꓶꓸ ꓡꓰ ꓟꓽ ꓓ꓿ ꓕꓯ ꓡꓱ ꓗꓽ ꓟ ꓑꓶꓸ ꓓꓴ ꓪꓴ-ꓢ ꓠꓲꓹ ꓟ ꓦꓶ ꓬꓲ ꓒꓬꓱꓽ ꓑꓶꓸ ꓡꓰ ꓟꓽ ꓐ ꓡ꓿ ꓬꓲ ꓙꓵꓽ ꓗꓪ ꓮ ꓡꓲ ꓔꓬ ꓠꓬ ꓖꓴ ꓡꓯꓼ꓾ ꓬꓲ ꓙꓵꓽ ꓟꓵꓽ ꓗꓪ ꓮ ꓡꓲ ꓞꓳ ꓙꓳˍ ꓠꓬ ꓖꓴ ꓡꓯꓼ꓾ ꓕꓱ ꓡꓱ ꓞꓳ ꓙꓳˍ ꓟ ꓑꓶꓸ ꓓꓴ ꓪꓴ-ꓢ ꓦꓶ ꓠꓲꓹ ꓬꓯꓼ ꓡ ꓢꓲ ꓛꓳꓽ ꓫꓬꓹ ꓟꓽ ꓞꓲ ꓟꓽ ꓙꓵꓽ ꓠꓬ ꓙ ꓖꓴ ꓗꓪ ꓖꓴ ꓡꓰꓳ꓿ ꓟꓶꓽ ꓡꓰ ꓖꓴ ꓖꓳ ꓗꓪ ꓐꓰ ꓙ ꓖꓴ ꓗꓪ ꓐꓰ ꓦꓵꓻ ꓓꓳ ꓡ ꓟ ꓞꓲꓼ ꓣꓳ ꓢꓴ ꓐꓴˍ ꓡꓰ ꓖꓶ ꓙ ꓟꓳˍ ꓟ ꓘꓶꓹ ꓠꓽ ꓟꓵꓽ ꓗꓪ ꓓꓵꓽ ꓙꓽ ꓓꓴ ꓟ ꓣꓳ ꓢꓷꓸ ꓓꓴ ꓟ ꓥ ꓪ꓿ ꓮꓽ ꓢꓳ ꓬꓲ ꓕꓲ ꓬꓹ ꓑꓶ ꓠꓬ ꓬꓲ ꓧꓪꓽ ꓔꓯ ꓑꓶꓸ ꓡꓰ ꓝꓲ ꓐ ꓡ ꓡ ꓐꓯˍ ꓟ ꓡꓰ ꓐꓰ ꓟꓽ ꓑꓶꓸ ꓡꓰˍ ꓟ ꓑꓶꓸ ꓓꓴ ꓠꓴ ꓪꓽ ꓔꓯ ꓠꓬ ꓟꓲꓽ ꓦꓲ ꓡꓰ ꓙꓱꓼ ꓔꓯꓹ ꓙꓰˍ ꓟ ꓬꓲ ꓒꓬꓼ ꓡꓰ ꓐꓰ ꓟꓬꓽ ꓐꓰ ꓗꓷ ꓡꓰ ꓝꓲˍ ꓥꓳ ꓐꓯˍ ꓬꓲ ꓙꓵꓽ ꓟꓵꓽ ꓗꓪ ꓐꓰ ꓓꓳ ꓡ ꓢꓴ ꓕꓲ ꓒꓵꓹ ꓓꓽ ꓟ ꓟ 40 ꓘꓳꓼ ꓗꓪ ꓙꓵꓻ ꓡꓲ ꓛꓲ ꓗꓪ ꓫꓵꓻ ꓖꓴ ꓡꓰ ꓪ꓿ ꓟ ꓕꓲ ꓟ ꓑꓶꓸ ꓡꓰ ꓟꓽ ꓐ ꓡ ꓟ ꓑ ꓡ ꓑ ꓫꓬꓼ ꓵ 23 ꓕꓱ 10 ꓝꓲꓸ ꓗꓪ ꓐꓰ ꓥ ꓠꓬ 24 ꓕꓱ 9 ꓝꓲꓸ ꓗꓪ ꓛꓲ ꓑ ꓡ ꓐꓯˍ ꓟ ꓠꓬ ꓟꓷꓽ ꓠꓷꓹ ꓝꓸ ꓢꓴ ꓥꓳ꓿ ꓬꓲ ꓮ ꓡꓲ ꓝꓸ ꓠꓬ ꓖꓳ ꓡꓱ ꓒꓬꓱꓼ ꓡꓳ ꓫꓵꓽ ꓥꓳ꓿ ꓬꓲ ꓠꓲ ꓙꓲ ꓡ ꓝꓲ ꓐꓯ ꓠꓬ ꓙꓲ ꓡꓳ ꓫꓵꓽ꓾ ꓟꓽ ꓙꓲ ꓡ ꓝꓲ ꓐꓯ ꓠꓬ ꓟꓽ ꓙꓲ ꓡꓳ ꓫꓵꓽ꓿ ꓑ ꓡ ꓟꓷꓽ ꓠꓷꓹ ꓝꓸ ꓢꓴ ꓕꓲ ꓣꓳ ꓙꓳˍ ꓐꓷ꓿ ꓟꓳꓻ-ꓮ-ꓐꓶ ꓑ ꓡ ꓘꓶꓽ ꓐꓯˍ ꓟ ꓕꓱ ꓟ ꓑ ꓡ ꓔꓯ ꓘꓴ ꓢꓲ ꓠꓲ ꓮ ꓡꓲ ꓐꓯˍ꓾ ꓬꓲ-ꓢꓷ-ꓡꓰ ꓕꓲ ꓜꓴꓻ ꓟ ꓠꓽ ꓠꓲ ꓓꓯ ꓡ ꓪ ꓬꓲ ꓙꓵꓽ ꓟꓵꓽ ꓗꓪ ꓚꓳ ꓕꓲ ꓜꓴꓻ ꓟ ꓔꓯ ꓠꓯ ꓔꓳꓹ ꓟꓽ ꓓ ꓠꓹ ꓐꓯ ꓡꓯ ꓙꓱꓽ ꓙ ꓡꓯ ꓐꓯ ꓢꓲ ꓠꓲ ꓑ ꓡ ꓔꓯ ꓘꓴꓻ ꓪ꓿ ꓖꓳ ꓡꓱ ꓥ ꓟꓲ ꓑ ꓡ ꓠꓬ ꓮ ꓡꓲ ꓔ ꓬꓲ ꓠꓽ ꓡꓲ ꓖꓶ ꓬꓲ-ꓢꓷ-ꓡꓰ ꓔꓯ ꓙꓱꓽ ꓠꓲꓹ ꓫꓸ꓿ ꓬꓲ ꓠꓲꓹ ꓟ ꓗꓪ ꓬꓲ-ꓢꓷ-ꓡꓰ ꓟꓶꓽ ꓬꓲ ꓠꓹ ꓟ ꓑ ꓡ ꓠꓯꓸꓼ ꓗꓪ ꓐꓲ ꓞꓹ꓿ ꓕꓱ ꓡꓱ ꓗꓹ ꓟ ꓑꓶꓸ ꓓꓴ ꓮꓸ ꓟꓴꓽ ꓫꓸ ꓪ ꓕꓱ ꓡ ꓡꓰ ꓠꓲ ꓑꓵꓺ ꓠꓲꓹ ꓫꓵ꓿ ꓔꓲ ꓖꓴ ꓕꓲ ꓖ ꓫꓬꓹ ꓙꓱꓽ ꓟꓽ ꓠ꓾ ꓠꓬꓲꓽ ꓖ ꓫꓬꓹ ꓙꓱꓽ ꓟꓽ ꓠ꓾ ꓢ ꓖ ꓫꓬꓹ ꓡꓰ ꓙꓱꓽ ꓟꓽ ꓠ꓾ ꓙꓱꓽ ꓟꓽ ꓠ ꓶꓼ ꓥꓪꓽ ꓓꓰꓽ ꓙꓱꓽ ꓖꓶ ꓡ ꓕꓽ ꓮ ꓡꓲ ꓡꓰ ꓑꓹ ꓒ ꓟꓽ ꓙꓳ ꓪ꓾ ꓮ ꓡꓲ ꓡꓰ ꓢꓪꓸ ꓒ ꓓꓶꓽ ꓟꓽ ꓠ ꓐꓯ ꓕꓽ ꓮ ꓡꓲ ꓬꓰ꓿ ꓬꓲ-ꓢꓷ-ꓡꓰ ꓐꓴ ꓫꓵꓻ ꓚꓱꓹ ꓕꓲ ꓚꓱꓹ ꓙꓳˍ ꓥ꓿ ꓠꓴ ꓔꓯ ꓟꓳꓸ ꓦ ꓠꓲ ꓠꓴ ꓪꓽ ꓤ ꓟꓶ ꓤ ꓮꓸ ꓟꓲꓽ ꓤ ꓟꓶ ꓡꓯꓸ ꓤ ꓖꓴ ꓡꓯꓸ ꓜꓴꓽ ꓟ ꓬꓲ ꓐꓬ ꓙꓲ ꓙꓲ ꓫꓬꓹ꓿ ꓬꓲ-ꓢꓷ-ꓡꓰ ꓮꓸ ꓟꓲꓽ ꓟ ꓬꓲ-ꓢꓷ-ꓡꓰ ꓤ ꓖꓴ ꓡꓯꓸ ꓔꓯ ꓗꓶꓸ ꓪꓴꓸ ꓢꓲ ꓠꓲ ꓝꓴꓲ ꓬꓰ ꓦꓬꓼ ꓛꓳꓽ ꓧꓪ ꓪꓴꓸ ꓕꓽ ꓠꓽ ꓠꓲ ꓬꓲ ꓪꓽ ꓪꓴ-ꓢ ꓠꓲꓹ ꓔꓯ ꓬꓲ ꓓꓻ ꓫꓵꓽ ꓥꓳ ꓢꓰꓼ ꓥꓳ꓿ ꓟꓽ ꓥ ꓐꓯ ꓬꓲ-ꓢꓷ-ꓡꓰ ꓔꓯ ꓟꓶꓽ ꓬꓲ ꓚꓱꓹ ꓠꓲ ꓟꓽ ꓙꓳ ꓐꓷˍ꓿ ꓑ ꓡ ꓠꓲ ꓥꓶˍ ꓟ ꓛꓴꓽ ꓬꓲ ꓖꓶ ꓩꓴ ꓟꓽ ꓙꓳ꓿ ꓥꓶˍ ꓟ ꓛꓴꓽ ꓬꓲ ꓪꓴꓸ ꓟ ꓠꓬ ꓑ ꓫꓬꓼ ꓵ 31 ꓕꓱ 16 ꓝꓲꓸ ꓗꓪ ꓐꓳ ꓔ꓿ ꓗꓴ ꓡꓲ ꓥꓶˍ ꓟ ꓛꓴꓽ ꓬꓲ ꓖꓶ ꓩꓴ ꓟ ꓑꓶꓸ ꓓꓴ ꓟꓳꓻ-ꓮ-ꓐꓷ ꓐꓴ ꓠꓬ ꓑ ꓡ ꓘꓶꓽ ꓔꓯ ꓠ ꓠꓹ ꓢꓲ ꓤ ꓖꓴ ꓤ ꓡꓯꓸ ꓐꓴ ꓬꓲ ꓐꓲ ꓙꓲ ꓙꓲ ꓫꓬꓹ ꓠꓬ ꓢꓶꓽ ꓡꓰ ꓟꓲꓸ ꓟꓲ ꓗꓶꓸ ꓗꓹ ꓠꓬ ꓟ ꓗꓶꓸ ꓢꓰꓼ ꓖꓴ ꓪ꓿ ꓠꓬꓲꓽ ꓟꓶꓽ ꓡꓲ ꓔꓴ ꓣꓳ ꓠꓻ ꓓꓵꓽ ꓗꓪ ꓐꓰ ꓫꓵꓻ ꓝꓴ ꓕꓱ ꓟ ꓠꓬ ꓑ ꓫꓬꓼ ꓵ 25 ꓕꓱ 9 ꓝꓲꓸ ꓗꓪ ꓐꓳ ꓔ ꓓꓴ ꓟ ꓥ ꓪ꓿ ꓑ ꓡ ꓠꓲꓹ ꓟ ꓡꓶꓸ ꓟꓽ ꓫꓳ꓾ ꓒꓳꓹ ꓡ ꓟꓽ ꓫꓳ꓿ ꓪꓴ-ꓢ ꓡ ꓞꓳ ꓔꓯ ꓙꓱꓽˍ ꓟ ꓙꓱꓽ ꓠꓽ ꓬꓲ ꓠꓬꓲ ꓟꓽ ꓙꓳ꓿ ꓬꓲ-ꓢꓷ-ꓡꓰ ꓔꓯ ꓟꓶꓽ ꓬꓲ ꓝꓲ ꓠꓹ ꓟ ꓠꓲꓹ ꓟ ꓕꓱ ꓟ ꓟꓽ ꓠꓽ ꓬꓲ ꓮ ꓕꓯ ꓖꓶ ꓟꓶꓽ ꓬꓲ ꓝꓲ ꓟꓶꓽ ꓬꓲ ꓝꓲ ꓓꓰꓽ ꓓꓵꓽ ꓙꓳ ꓫꓵꓽ ꓕꓲ ꓣꓳ ꓥ ꓐꓷ ꓐꓯ ꓓꓴ ꓟ ꓔꓯ ꓢꓲ ꓪꓽ ꓟ ꓠꓬꓲꓽ ꓟ ꓕꓲ ꓟ ꓫꓱꓽ ꓡꓶꓸ ꓟꓽ ꓓ ꓟ ꓑꓶꓸ ꓡꓰ ꓟꓽ ꓠꓸ ꓟ ꓬꓴ-ꓔ ꓪ ꓔꓲ ꓬꓲꓻ ꓧꓳꓽ ꓫꓵ ꓠꓬꓲꓽ ꓚ ꓟꓲꓽ 24 ꓕꓱ 17 18 ꓝꓲꓸ ꓗꓪ ꓬꓲꓻ ꓧꓳꓽ ꓫꓵ ꓕꓱ ꓟ ꓠꓬ ꓔꓲ ꓒ ꓓꓽ ꓟ ꓬꓲꓻ ꓧꓳꓽ ꓓ ꓡꓰ ꓦꓵꓻ ꓪꓴꓽ ꓡꓳ ꓫꓵꓽ ꓥ꓿ ꓬꓲꓻ ꓧꓳꓽ ꓓ ꓡꓰ ꓦꓵꓻ ꓪꓴꓽ ꓡ ꓢꓲ ꓤ ꓠꓱ ꓔ ꓕꓽ ꓡꓰ ꓦꓵꓻ ꓪꓴꓽ ꓦ ꓟ ꓑꓶꓸ ꓓꓴ ꓬꓲ ꓔꓯ ꓪꓴ-ꓢ ꓙ ꓖꓴ ꓬꓲ ꓧꓹ ꓐꓰ ꓔꓲ ꓒ ꓓꓽ ꓟ ꓠꓲ ꓟꓸ ꓦ ꓥ꓿ ꓟꓸ ꓦ ꓢꓲ ꓬꓴ-ꓔ ꓪ ꓔꓲ ꓫꓱꓼ ꓡ ꓕꓯ ꓪꓴ-ꓢ ꓔꓯ ꓮꓽ ꓘꓶꓸ ꓙꓳ ꓒꓵꓽ ꓗꓴ ꓮꓽ ꓘꓶꓸ ꓠꓲꓹ ꓒꓵꓽ ꓠꓲꓹ ꓡꓱ ꓗꓴ ꓕꓱ ꓫꓵꓽ ꓬꓲꓻ ꓧꓳꓽ ꓬꓲꓻ ꓧꓳꓽ ꓓ ꓒꓬꓱꓼ ꓡꓳ ꓙꓳ꓿ ꓬꓲꓻ ꓧꓳꓽ ꓫꓵ ꓪꓴꓸ ꓔꓯ ꓗꓸ ꓠꓬꓲ ꓥꓳ ꓐꓯ ꓠꓬ 130 ꓘꓳꓼ ꓡꓳꓼ ꓕꓽ ꓬꓲꓻ ꓧꓳꓽ ꓓ ꓟ ꓫꓵꓻ ꓙꓳ꓿ ꓬꓲ ꓔꓯ ꓟꓸ ꓒ ꓟ ꓫꓵꓻ꓾ ꓬꓲ ꓟꓸ ꓒ ꓟ ꓫꓵꓻ꓾ ꓔꓲ ꓒ ꓟ ꓫꓵꓻ꓿ ꓖꓳ ꓗꓸ ꓠꓯꓸ ꓬꓲ-ꓧꓳ-ꓫꓵ ꓠꓬ ꓬꓲ ꓢꓲꓽ ꓒ ꓐꓴ ꓔꓯ ꓠ ꓠꓹ ꓗꓹ ꓖꓶ ꓢꓲ ꓬꓲ ꓠꓯꓸ ꓗꓪ ꓬꓲ ꓠꓬ ꓪ ꓔꓲ ꓥꓳ ꓡꓯ ꓥ꓿ ꓪ ꓔꓲ ꓠꓯꓸ ꓗꓪ ꓢꓲꓽ ꓒ ꓓꓽ ꓟ ꓐꓴ ꓔꓯ ꓠ ꓠꓹ ꓗꓹ ꓢꓲ ꓬꓰ-ꓫꓲ-ꓕꓷ ꓢꓲ ꓟ ꓐꓬꓱꓽ ꓔꓯ ꓪꓴꓸ ꓓꓵ ꓕꓵꓼ ꓗꓹ ꓖꓶ ꓣꓳ꓿ ꓢ ꓞꓲ ꓟ ꓚꓰ ꓑꓶꓸ ꓡꓰ ꓟꓽ ꓠ ꓔꓲ ꓒ ꓓꓽ ꓟ ꓠꓬ ꓮ ꓠꓬ ꓑꓶꓸ ꓑꓶꓸ ꓐꓯ ꓢꓲ ꓠꓲ ꓬꓲ ꓗꓴꓸ ꓙꓵꓻ ꓕꓵꓼ ꓠꓹ ꓕꓵꓼ ꓟꓸ ꓦ ꓥ ꓟꓲ ꓔꓲ ꓒ ꓓꓽ ꓟ ꓢꓯꓼ ꓖꓶ ꓢꓴ ꓟ ꓖꓴ ꓔ ꓠꓽ ꓣꓳ꓿ ꓬꓰ-ꓫꓲ-ꓕꓷ ꓢꓲ ꓟ ꓐꓬꓱꓽ ꓔꓯ ꓪꓴꓸ ꓓꓵ ꓕꓵꓼ ꓙꓳ꓿ ꓬꓰ-ꓫꓲ-ꓕꓷ ꓢꓲ ꓟ ꓐꓬꓱꓽ ꓐꓯˍ ꓟ ꓠꓽ ꓤ ꓟꓶ ꓤ ꓐꓬꓱꓽ ꓥ ꓢꓲ ꓙꓬꓽ ꓡꓯꓽ ꓟꓴ ꓐꓰ ꓑꓵꓽ ꓔ ꓟ ꓥ ꓢꓲ ꓪꓴꓸ ꓟ ꓔꓯ ꓪꓴꓸ ꓓꓵ ꓕꓵꓼ ꓪꓴꓸ ꓟ ꓬꓲ ꓙꓳ ꓘꓪ ꓥ ꓟꓽ ꓢꓲꓽ ꓟꓽ ꓫꓬ ꓬꓰˍ ꓟ ꓕꓱ ꓫꓵꓽ ꓪꓴ-ꓢ ꓮꓽ ꓘꓶꓸ ꓠꓲꓹ ꓒꓳꓹˍ ꓟ ꓐꓬꓱꓽ ꓕꓲ ꓟ ꓥꓳ꓿ ꓪꓴꓸ ꓗꓪ ꓢꓲ ꓣꓱꓽ ꓙ ꓗꓹ ꓙꓳ ꓙꓳ ꓬꓰ-ꓧꓳ-ꓫꓵ ꓕꓲ ꓟ ꓑꓶꓸ ꓡꓰ ꓟꓽ ꓓ꓿ ꓕꓱ ꓡꓱ ꓑꓶꓸ ꓡꓰ ꓟꓽ ꓓ ꓠꓬ ꓮ ꓡꓲ ꓥ ꓟꓲ ꓪꓴ-ꓢ ꓠꓲꓹ ꓒꓴˍ ꓟ ꓒꓬꓱꓼ ꓡ ꓟꓽ ꓓ꓿ ꓝꓮꓲ ꓕꓲ ꓣꓳ ꓑꓶꓸ ꓟꓽ ꓠ ꓟ ꓟꓷꓽ ꓠꓷꓹ ꓝꓸ ꓒ ꓬꓳ-ꓠ ꓕꓱ ꓟ ꓡꓲ ꓡꓰ ꓑꓶꓸ ꓟꓽ ꓠ꓿ ꓬꓳ-ꓠ ꓕꓳ ꓶ 1 ꓕꓱ 11 ꓝꓲꓸ ꓗꓪ ꓡꓳꓸ ꓠꓬ ꓟꓲ ꓬꓲꓻ ꓡꓯꓼ ꓟꓲ ꓬꓲꓻ ꓧꓪꓸ ꓓꓽ ꓟ ꓓꓶꓽ ꓡ ꓢꓲ ꓠꓲ ꓬꓲꓻ ꓙꓬ ꓮꓽ ꓡ ꓫꓵꓻˍ ꓟꓲ ꓥꓪꓸ ꓪꓴꓽ ꓑꓳ ꓗꓪ ꓢ ꓦꓬꓼ ꓢ ꓠꓬꓲ ꓫꓸ ꓙꓵ ꓠ ꓗꓷ ꓡꓰˍ ꓟꓲ ꓟꓽ ꓑꓶꓸ ꓡꓰ ꓟ ꓬꓳ-ꓠ ꓕꓱ ꓟ ꓠꓽ ꓡꓲ ꓡꓰ ꓑꓶꓸ ꓟꓽ ꓠ꓿ 40 ꓦꓬꓼ ꓗꓪ ꓠꓲ-ꓠꓲ-ꓪꓰ ꓟꓶꓽ ꓬꓰˍ ꓥꓳ ꓕꓱ ꓡꓱ ꓐꓯ ꓗꓷ ꓗꓸ ꓠꓯ ꓠꓬ ꓪꓽ ꓒꓵꓽ ꓤ ꓟ ꓗꓪ ꓪꓽ ꓐꓯ ꓠꓲ ꓦꓲ ꓚꓱꓹ ꓤ ꓕꓲ ꓟ ꓫꓬꓹ ꓢꓲ ꓠꓲ ꓔꓲ ꓓꓳꓽˍ ꓪ꓿ ꓔꓲ ꓓꓳꓽˍ ꓢꓲ ꓮ ꓡꓲ ꓩꓴ ꓗ ꓡ ꓢꓲ 40 ꓠꓬꓲ ꓔꓯ ꓪꓴ-ꓢ ꓠꓲ ꓮ ꓡꓲ ꓫꓬꓹ ꓗ ꓡ ꓢꓲ ꓠꓸ ꓗꓹ ꓐꓯ ꓢꓲ ꓠꓲ ꓠꓲ-ꓠꓲ-ꓪꓰ ꓡꓳ ꓒꓱ ꓓꓵꓽ ꓛꓳꓽ ꓠꓬꓹ ꓪ꓿ ꓪꓴ-ꓢ ꓬꓲ ꓠꓲꓹ ꓟ ꓔꓯ ꓢꓷꓸˍ ꓟ ꓑꓶꓸ ꓓꓴ ꓮꓸ ꓟꓵ ꓚ ꓒꓵꓽ ꓐꓲ ꓚ ꓣꓱꓽ ꓡ ꓝꓲ ꓕꓲ ꓬꓯꓼ ꓕꓲ ꓠꓬ ꓖꓪ ꓡꓰ ꓤ ꓖꓪ ꓡꓰ ꓬꓲ ꓛꓬ ꓪ ꓕꓲ ꓐꓰ ꓠꓲ ꓟꓶꓽ ꓞ ꓛ ꓗꓴꓸ ꓙꓲ ꓥꓳ ꓟ ꓜꓯꓼ ꓛꓸ ꓡ ꓪ꓿ ꓗꓹ ꓛꓲ ꓫꓵ ꓮꓳ ꓟ ꓪ ꓕꓲ ꓬꓯꓼ ꓕꓲ ꓠꓬ ꓗꓪ ꓐꓶꓽ ꓟ ꓒꓴ ꓟ ꓝꓲ ꓩꓴ ꓡ ꓬꓲ ꓛꓲ ꓔꓬ ꓣꓳ ꓶꓼ ꓞꓰꓹ ꓩꓴ ꓕꓲ ꓑꓹ ꓠꓲ ꓕꓲ ꓟꓳꓼ ꓡ ꓙꓳ ꓧꓸ ꓡꓰ ꓖꓳ ꓟꓶꓽ ꓞ ꓔꓶꓸˍ ꓟ ꓪꓴꓸ ꓓꓵ ꓓꓰꓽ ꓓꓰꓽ ꓟ ꓗꓪ ꓟꓶꓽ ꓞ ꓔꓶꓸˍ ꓟ ꓧꓪꓸ ꓛꓲ ꓧꓪꓸ ꓟꓽ ꓛꓲ ꓗꓷ ꓡꓰ ꓖꓳ ꓳ ꓟ ꓬꓳ-ꓠ ꓔꓯ ꓟꓸ ꓓꓴ ꓬꓰˍ ꓟ ꓥ꓿ ꓖꓳ ꓡꓱ ꓗꓷ ꓡꓰˍ ꓕꓯ ꓪꓴ-ꓢ ꓔꓯ ꓒꓳꓹ ꓔꓳꓹ ꓡꓯꓽ ꓘꓹ ꓠꓴ ꓮꓸ ꓫꓵ ꓪꓴꓸ ꓠꓬꓲ 40 ꓠꓬꓲ ꓕꓽ ꓠꓲ-ꓠꓲ-ꓪꓰ ꓔꓯ ꓟꓶꓽ ꓬꓰ ꓝꓲˍ ꓐꓯˍ ꓟ ꓮ ꓡꓲ ꓗꓷ ꓪ ꓐꓯ ꓓꓴ ꓟ ꓔꓯ ꓢꓲ ꓩꓴ ꓡ ꓪ꓿ ꓮ ꓐꓶ ꓖꓯ ꓥ ꓒꓬꓱꓽ ꓔꓯ ꓔꓯ ꓤꓲ ꓚꓰꓼ ꓔ ꓟ ꓕꓲ ꓫꓬꓹ ꓠꓬꓲ ꓟꓶ ꓟꓽ ꓞꓲ ꓙꓳˍ ꓓꓴ ꓟ ꓡꓯꓼ ꓶꓸ ꓡꓯꓽ ꓘꓳ ꓡꓰ ꓟꓽ ꓢꓷꓸ ꓔ ꓟ ꓕꓲ ꓫꓵꓽ ꓠꓬ ꓐꓲ ꓓꓳ ꓜꓽ ꓓꓴ ꓚꓵꓸ ꓪ ꓔꓲꓸ ꓗꓪ ꓐꓰ ꓙꓱꓽ ꓤ ꓗꓪ ꓛꓲ ꓬꓲ ꓜꓽ ꓟꓽ ꓜꓽ ꓮꓸ ꓙꓰ ꓟꓽ ꓓꓳ ꓕꓱ ꓡꓱ ꓠꓲꓹ ꓟ ꓡꓶꓸ ꓡ ꓕꓽ ꓮꓸ ꓫꓵ ꓟꓽ ꓫꓱꓸ ꓤ ꓠ ꓔ ꓡ ꓖꓶ ꓥ ꓘꓶꓸ ꓫꓱꓸ ꓤ ꓠꓯ ꓥ ꓛꓱꓽ ꓔꓯ ꓔꓯ ꓤꓶꓸ ꓚꓰꓼ ꓔ ꓐꓯ ꓝꓲ ꓬꓲ ꓪꓽ ꓬꓹ-ꓫꓵ ꓡ ꓞꓳ ꓥ ꓟꓲ ꓥꓪ ꓫꓱꓸ ꓤ ꓡꓳ ꓐꓯꓳ꓿ ꓪꓴꓸ ꓕꓯ ꓬꓳ-ꓠ ꓔꓯ ꓐꓯꓳ꓿ ꓮ ꓟꓬꓱ ꓚꓬ ꓟ ꓑꓶꓸ ꓓꓴ ꓬꓲ ꓔꓯ ꓵ ꓠꓲꓽ ꓡ ꓪ꓿ ꓪꓴ-ꓢ ꓠꓴ ꓖꓶ ꓥ ꓟꓶ ꓞ ꓞ ꓫꓵ ꓡꓳ ꓡꓰ ꓮꓸ ꓫꓵ ꓪꓴꓸ ꓠꓬꓲ ꓚꓲ ꓐꓶꓽ ꓓꓰꓽ ꓟ ꓔꓯ ꓝꓲ ꓩꓴ ꓡ ꓛꓲ ꓕꓲ ꓕꓲ ꓚꓱꓹ ꓡꓳ ꓕꓽ ꓠꓽ ꓠꓲ ꓮ ꓟꓬꓱ ꓚꓬ ꓟ ꓠꓴ ꓔꓶ ꓔ ꓥ ꓠꓲ ꓢꓷꓸ ꓔꓶ ꓔ ꓡꓰ ꓥ ꓠꓲ ꓣꓱꓽ ꓡ ꓝꓲ ꓡꓰ ꓠꓴ ꓕꓲ ꓗ ꓛꓲ ꓟ ꓠꓴ ꓮ ꓠꓱ ꓟꓵ ꓚ ꓐꓯ ꓟ ꓟ ꓥ ꓠꓲ ꓣꓱꓽ ꓡ ꓝꓲ ꓟ ꓔꓯ ꓠꓴ ꓙꓽ ꓖꓴ ꓘꓴ ꓡꓰ ꓥ ꓒꓬꓱꓽ ꓔꓯ ꓔꓯ ꓢꓲ ꓚꓰꓼ ꓔ ꓟ ꓕꓲ ꓫꓬꓹ ꓠꓬꓲ ꓟꓶ ꓟ ꓞꓲ ꓟ ꓔꓯ ꓥ ꓫꓱꓸ ꓤ ꓠꓯꓹ ꓡꓳ ꓟꓽ ꓥ ꓡ ꓐꓯ ꓖꓴ ꓥ ꓟꓲ ꓬꓳ-ꓠ ꓠꓴ ꓦꓶꓽ ꓟ ꓡ ꓜꓳꓽ ꓡ ꓐꓯ ꓕꓽ ꓡꓰ ꓐꓯ ꓡꓲ ꓕꓱ ꓗꓴ ꓝꓲ ꓗꓪ ꓥ ꓦꓶ ꓫꓵꓻ ꓟꓲ ꓜꓳꓽ ꓡꓳ꓿ ꓮ ꓠ ꓢ ꓞꓲ ꓟ ꓚꓰ ꓓꓰ ꓫꓵ ꓞꓳ ꓤ ꓖꓶ ꓙꓳ ꓚꓰ ꓐꓷ ꓣꓳ ꓐꓯ ꓖꓶ ꓣꓳ ꓖꓶ ꓣꓳ ꓖꓶ ꓬꓳ-ꓠ ꓡꓰ ꓔꓲ ꓗ ꓡ ꓚꓰꓼ ꓗ ꓢꓲ ꓐꓯ ꓧꓪ ꓥꓪ ꓪꓴꓽ ꓑꓳ ꓫꓸ ꓙꓵ ꓟ ꓡꓰ ꓟꓬꓽ ꓜꓴ ꓡꓰ ꓪꓴ-ꓢ ꓔꓯ ꓕꓲ ꓘꓶꓽ ꓕꓽ ꓡꓯꓽ ꓧꓹ ꓟꓲ ꓫꓸ ꓟꓴ ꓟꓽ ꓫꓸ ꓟꓴ ꓟꓽ ꓠꓴ ꓢꓯꓸ ꓔꓬ ꓢꓲ ꓡ ꓠꓬꓲ ꓐꓰ ꓕꓲ ꓗꓹ ꓠꓯ ꓖꓳ ꓡꓱ ꓥ ꓟꓲ ꓬꓲ ꓗꓴꓸ ꓙꓵꓽ ꓑꓶꓸ ꓡꓰ ꓟꓽ ꓓ ꓬꓲ ꓠꓲꓹ ꓟ ꓟ ꓡꓶꓸ ꓟꓽ ꓠ ꓵ ꓠꓱ ꓫꓱꓹ ꓟ ꓪꓴ-ꓢ ꓔꓯ ꓟꓸ ꓟꓽ ꓠ ꓫꓱꓹ ꓟ ꓬꓲ ꓪꓴꓸ ꓝꓲꓸ ꓓꓽ ꓡꓰ ꓠꓲ-ꓠꓲ-ꓪꓰ ꓗꓪ ꓙꓰ ꓐꓯ ꓐꓯ ꓕ ꓫꓱ ꓫꓵꓽ ꓗꓪ ꓔꓶ ꓮ ꓡꓲ ꓬꓰ ꓟꓽ ꓠ ꓢꓲ ꓥꓪ ꓪꓴꓽ ꓑꓳ ꓟ ꓓꓽ ꓟꓶ ꓞꓹ ꓢꓲ ꓕꓱ ꓞꓹ ꓢꓲ ꓠꓲ ꓮ ꓡꓲ ꓬꓰ ꓟꓽ ꓠ ꓠꓲ ꓕꓲ ꓠꓬꓲ ꓤ ꓙ ꓖꓴ ꓫꓱ ꓪꓰ ꓪꓰ ꓕꓲ ꓘꓶꓽ ꓘꓴ ꓢꓲ ꓠꓲ ꓩꓴ ꓠꓬ ꓕꓯ ꓡꓰ ꓗꓷ ꓡ ꓟ ꓗꓪ ꓬꓲ ꓟꓶ ꓥ ꓟꓲ ꓡꓯꓼ ꓧꓹ ꓗꓹ ꓓ ꓢꓲ ꓩꓴ ꓡ ꓛꓶꓸ ꓡꓰ ꓑꓶꓸ ꓡꓰ ꓟꓽ ꓐ ꓡ ꓑꓶꓸ ꓡꓰ ꓟꓽ ꓠ ꓬꓲ ꓫꓱꓹ ꓡꓶꓸ ꓟꓽ ꓠ ꓮ ꓡꓲ ꓔ ꓬꓳ-ꓠ ꓚ ꓟꓲꓽ ꓠꓬ ꓣꓳ ꓟꓽ ꓢꓷ꓿ ꓖꓳ ꓡꓱ ꓥ ꓟꓲ ꓪꓴꓸ ꓗꓪ ꓡꓰ ꓛꓲ ꓕꓽ ꓪꓴꓸ ꓡꓯꓼ ꓕꓲ ꓕꓱ ꓕꓱ ꓬꓲ ꓕꓱ ꓓꓴꓽ ꓓꓴꓽ ꓠ ꓦ ꓥꓳ꓿ ꓬꓲ ꓔꓯ ꓪꓴ-ꓢ ꓠꓲꓹ ꓬꓲ ꓟꓶꓽ ꓗꓪ ꓡꓰ ꓬꓰ ꓚꓰꓼ ꓥ ꓢꓷ꓿ ꓟꓴꓽ ꓗꓪ ꓔꓲ ꓠꓬꓹ ꓢꓶꓽ ꓥ ꓢꓷ꓿ ꓟꓽ ꓛꓵꓽ ꓥ ꓢꓷ ꓛꓵꓽ ꓥ ꓢꓷ ꓟꓽ ꓣꓳ ꓖꓴ ꓟꓽ ꓢꓷ ꓥ꓿ ꓪꓴꓸ ꓠꓬꓲꓽ ꓗꓪ ꓛꓲ ꓟ ꓕꓲ ꓡꓲ ꓟꓸ ꓟꓽ ꓠ ꓪꓴ ꓫꓵꓽ ꓬꓲ ꓫꓱꓹ ꓡꓶꓸ ꓟꓽ ꓓ ꓪꓴ ꓫꓵꓽ ꓢꓲꓽ ꓫꓬ ꓕꓳ ꓶ ꓗꓪ ꓐꓳ ꓕꓲ ꓦ ꓟ ꓮꓸ ꓫꓵ ꓪꓴꓸ ꓠꓬꓲ ꓥ ꓡ꓿ ꓠꓬꓲꓸ ꓟꓲ ꓟꓲ ꓠꓯ ꓞꓳ ꓤ ꓠꓬ ꓕꓱ ꓡꓱ ꓔ ꓚꓰꓼ ꓥ ꓐꓯ ꓢꓲ ꓠꓲ ꓠꓴ ꓪꓽ ꓠꓬ ꓪꓴꓸ ꓡꓰ ꓕꓽ ꓔ ꓐꓯ ꓢꓲ ꓣꓳ ꓔꓯ ꓟꓲ ꓐꓯ ꓖꓶ ꓡ꓿ ꓥꓳꓽ ꓙꓱ 29 ꓕꓱ 1 ꓞꓲ꓾ 29 ꓕꓱ 1 ꓞꓲ ꓗꓪ ꓮꓽ ꓟꓬꓹ ꓧꓪꓹ ꓕꓼ ꓗꓷ ꓟꓲ ꓗꓶꓸ ꓝꓲꓸ ꓗꓳꓹ ꓢꓴ ꓠꓬ ꓫꓬꓹ ꓔꓱꓹ ꓟꓽ ꓠ ꓗꓪ ꓛꓲ ꓞꓼ ꓐꓰ ꓐꓬ ꓡꓰ ꓥꓳ꓿ ꓕꓼ ꓡꓳꓽ ꓟꓸ ꓡꓳꓽ ꓡꓰˍ ꓟꓲ ꓠꓲꓹ ꓟ ꓡꓶꓸ ꓟꓽ ꓘꓴ ꓢꓴ ꓠꓬ ꓫꓬꓹ ꓓꓻ ꓡꓰ ꓓꓴ ꓟꓽ ꓙꓳ ꓙꓳ ꓟꓶ ꓬꓰˍ ꓥꓳ ꓐꓯˍ꓾ ꓐꓬ ꓡꓰˍ ꓥꓳ ꓐꓯˍ꓿ ꓮꓽ ꓟꓬꓹ ꓧꓪꓸ ꓕꓼ ꓗꓷ ꓥ ꓟꓲ ꓫꓬꓹ ꓟꓽ ꓠ ꓡꓶꓸ ꓟꓽ ꓠ ꓕꓯ ꓐꓬ ꓡꓰˍ ꓥꓳ꓿ ꓠꓬꓲꓸ ꓟꓲ ꓪꓴ-ꓢ ꓤ ꓠꓱ ꓐꓴ ꓣꓳ ꓧꓪꓸ ꓛꓲ ꓠ ꓔ ꓟ ꓠꓬ ꓮ ꓠꓱ ꓢꓴˍ ꓟꓲ ꓕꓱ ꓡꓱ ꓒꓳꓹ ꓡꓶꓸ ꓟꓽ ꓠ ꓟ ꓑꓶꓸ ꓓꓴ ꓠꓲꓹ ꓟ ꓬꓲ ꓫꓱꓹ ꓮ ꓧꓶꓸ ꓕꓯ ꓮ ꓡꓯꓼ ꓠꓯ ꓖꓳ ꓡꓯꓼ ꓬꓲ ꓐꓶꓹ ꓕꓲ ꓟ ꓔ ꓟꓽ ꓠ꓾ ꓬꓲ ꓐꓶꓹ ꓕꓲ ꓟ ꓬꓲ ꓗꓳꓸ ꓕꓵꓼ ꓟꓽ ꓠ ꓟ ꓑꓶꓸ ꓓꓴ ꓪꓴ-ꓢ ꓗꓹ ꓛꓲ ꓓꓴ ꓟꓽ ꓙꓳ꓿ ꓬꓲ-ꓢꓷ-ꓡꓰ ꓐꓴ ꓔꓯˍ ꓟꓲ ꓟꓽ ꓗꓹ ꓛꓲ꓾ ꓑ ꓡꓽ ꓔꓯˍ ꓟꓲ ꓟꓽ ꓗꓹ ꓛꓲ꓾ ꓬꓴ-ꓓ ꓪ ꓔꓲ ꓬꓲꓻ ꓧꓳ ꓫꓵ ꓔꓯˍ ꓟꓲ ꓟꓽ ꓗꓹ ꓛꓲ꓾ ꓬꓳ-ꓠ ꓔꓯˍ ꓟꓲ ꓟꓽ ꓗꓹ ꓛꓲ꓿ ꓠꓬꓲꓸ ꓟꓲ ꓠꓴˍ ꓐꓰ ꓥꓪ ꓡꓵꓸ ꓠꓹ ꓟ ꓕꓵꓼ ꓠꓹ ꓟ ꓞꓳ ꓤ ꓬꓰ ꓠ ꓔ ꓮꓸ ꓫꓵ ꓕꓵꓼ ꓣꓳ ꓫꓱꓹ ꓟ ꓟꓴꓽ ꓡ ꓗꓪ ꓛꓲ ꓖꓶ ꓫꓵꓻ ꓡꓱꓼ ꓙꓳ ꓛꓲ ꓕꓲ ꓠꓬꓲ ꓗꓪ ꓛꓲ ꓖꓶ ꓠꓲ ꓕꓵꓼ ꓓꓴ ꓙꓳ ꓥ ꓞꓳ ꓤ ꓠꓽ ꓞꓳ ꓟꓳꓼ ꓕꓲ ꓜꓶ ꓦ ꓡꓱꓸ ꓖꓶ ꓕꓵꓼ ꓓꓴ ꓙꓳ ꓢꓲꓽ ꓥ꓿ ꓮꓸ ꓫꓵ ꓪꓴꓸ ꓠꓬꓲ ꓱꓽ ꓠꓱꓽ ꓫꓱꓹ ꓙꓳ꓾ ꓠꓲꓹ ꓢꓲꓽ ꓫꓱꓹ ꓙꓳ꓾ ꓣꓳ ꓔꓯ ꓟꓽ ꓒꓵꓽ ꓟꓽ ꓒꓵꓽ꓾ ꓣꓳ ꓟꓲ ꓕꓯ ꓐꓯ ꓡ ꓕꓽ ꓣꓳ ꓖꓼ ꓘꓶꓸ ꓪꓽ ꓔꓯ ꓖꓶ ꓗꓸ ꓧꓪ ꓠꓲꓹ ꓫꓵˍ ꓟ꓾ ꓠꓲꓹ ꓢꓲꓽˍ ꓟ꓾ ꓪꓽ ꓛꓴꓽ ꓝꓴꓲ ꓠꓲꓹ ꓫꓵˍ ꓟ ꓠꓲꓹ ꓟ ꓙꓳ꓿ ꓥ ꓠꓬ ꓕꓲ ꓫꓵꓽ ꓫꓵꓽ ꓗꓪ ꓣꓳ ꓔꓯ ꓫꓸ ꓪ ꓕꓱˍ ꓟ ꓗꓪ ꓠꓬꓲꓸ ꓜꓲ ꓥꓳꓽ ꓕꓱ ꓡ꓾ ꓟꓽ ꓒꓵꓽ ꓥꓳꓽ ꓕꓱ ꓡ ꓕꓽ ꓗꓹ ꓟꓽ ꓛꓵ꓿ ꓬꓰ-ꓢꓴ ꓠꓲꓹ ꓡꓰ ꓗꓹ ꓟꓽ ꓛꓵꓽ ꓠꓽ ꓟ ꓗꓹ ꓟꓽ ꓛꓵꓽ ꓬꓰ ꓠꓽ ꓟꓽ ꓐꓯˍ ꓪ꓿ ꓠꓴ ꓐꓽ ꓚꓬꓹ ꓔꓲ ꓗꓪ ꓕꓲ ꓕꓷꓹ ꓫꓱꓽ ꓡ ꓠꓬ ꓕꓲ ꓛꓱꓽ ꓖꓶ ꓟꓳꓸ ꓖꓴ ꓕꓲ ꓢꓴ ꓐꓯ ꓪ꓿ ꓠꓴ ꓔꓯ ꓟꓽ ꓙꓲˍ ꓟ ꓐꓯ ꓡ ꓢꓴ ꓔꓯ ꓙꓲˍ ꓟ ꓐꓯ ꓘꓶ ꓐꓯ ꓖꓶ꓿ ꓠꓴ ꓔꓯ ꓙꓱꓽ ꓢꓴ ꓔꓯ ꓶꓼ ꓥꓳ ꓙꓱꓽ ꓖꓶ꓿ ꓕꓱ ꓡꓱ ꓢꓴ ꓟꓸ ꓓ ꓠꓴ ꓟ ꓡ ꓞꓳ ꓤ ꓜꓶꓻ ꓠꓯꓸꓼ ꓗꓪ ꓠꓬ ꓕꓲ ꓠꓬꓲ ꓗꓸ ꓠꓯꓸ ꓕꓲ ꓠꓬꓲ ꓬꓲ ꓗꓳꓸ ꓕꓵꓼ ꓡꓰ ꓕꓵꓼ ꓐꓲ ꓗꓳꓸ ꓕꓵꓼ ꓡꓰ ꓕꓵꓼ ꓣꓳ ꓫꓱꓹ ꓟ ꓠꓬ ꓡꓶꓸ ꓛꓲ ꓥ꓾ ꓡꓶꓸ ꓛꓲ ꓥ꓾ ꓠꓲꓹ ꓟ ꓡꓶꓸ ꓛꓲ꓿ ꓮ ꓡꓲ ꓔ ꓠꓲ ꓡꓶꓸ ꓛꓲ꓿ ꓬ-ꓗꓴ 1 ꓕꓱ 15 ꓝꓲꓸ ꓗꓪ ꓡꓳꓸ ꓠꓬ ꓕꓯ ꓦꓯꓸ ꓠꓲꓹ ꓙꓲˍ ꓟ ꓶꓻ ꓡꓰ ꓠꓬ ꓝꓴꓲ ꓦꓱꓽ ꓓꓳ ꓡ꓾ ꓝꓴꓲ ꓪꓴꓽ ꓓꓰ ꓡꓰ ꓠꓬ ꓫꓵꓻˍ ꓟ ꓦꓱꓽ ꓓꓳ ꓡ꓿ ꓢꓲ ꓟꓶ ꓓꓴꓽ ꓟ ꓡ ꓘꓶꓹ ꓗꓷꓳ꓿ ꓐꓹ ꓐ ꓮ ꓐꓲ ꓢꓲꓽ ꓫꓬ ꓟ ꓟꓲ ꓗꓪ ꓐꓰ ꓗꓳ ꓓꓱ ꓔꓲ ꓗꓷ ꓕꓽ ꓠꓬ ꓡ ꓞꓳ ꓡꓱ ꓢꓲ ꓜꓲ ꓟ ꓡ ꓘꓶꓽ ꓥ ꓪꓴꓽ꓿ ꓳ ꓡꓱ ꓖꓶ ꓕꓱ ꓟꓶ ꓓꓴꓽ ꓟ ꓙꓳˍ ꓢꓲ ꓬꓲ ꓟꓶ ꓓꓴꓽ ꓟ ꓠꓬ ꓧꓪꓽ ꓘꓳ ꓓꓱ ꓢꓯꓸ ꓔꓬ ꓔ ꓐꓳ ꓠꓬ ꓡ ꓞꓳ ꓡꓱ ꓟꓶ ꓓꓴꓽ ꓟ ꓥꓳ꓿ ꓦꓯꓸ ꓠꓲꓹ ꓙꓲˍ ꓟ ꓕꓱ ꓗꓪ ꓙꓳ꓾ ꓓꓵꓽ ꓙꓽ ꓟꓬꓽˍ ꓟ ꓕꓱ ꓗꓪ ꓙꓳ꓾ ꓠꓲꓹ ꓢꓲꓽ ꓠꓲꓹ ꓞꓰꓽˍ ꓟ ꓕꓱ ꓗꓪ ꓙꓳ꓾ ꓠꓲꓹ ꓟ ꓦꓶꓽˍ ꓟ ꓕꓱ ꓗꓪ ꓙꓳ ꓓꓳ꓿ ꓓꓳ ꓠꓲꓹ ꓟꓽ ꓫꓸ ꓟꓲ ꓓꓳ ꓡ ꓥꓳ ꓝꓮꓲ꓿ ꓝꓲ ꓓꓴ ꓒꓳ-ꓡꓳ ꓠꓲ ꓐꓯˍ ꓥꓳ ꓟ ꓥꓪ ꓬꓰ ꓠꓲꓹ ꓟꓽ ꓫꓸ ꓟ ꓥꓪ ꓬꓰ ꓔꓬ꓾ ꓥꓪ ꓗꓹ ꓟꓽ ꓛꓵꓽˍ ꓟ ꓟꓲ ꓪꓴꓸ ꓡꓰ ꓬꓰ ꓓꓳ ꓡ ꓥ ꓐꓯˍ ꓟ ꓡꓰ ꓐꓰ ꓡ ꓞꓳ ꓡꓱ ꓟ ꓕꓱ ꓡꓱ ꓢꓯꓸ ꓡ ꓢ ꓠꓯ ꓡꓰ ꓖꓳ ꓡꓱ ꓥ ꓟ ꓑꓶꓸ ꓓꓴ ꓕꓱ ꓡꓱ ꓫꓵꓽ ꓮꓽ ꓙꓵ ꓔꓯ ꓠꓬ ꓑꓶꓸ ꓡꓰ ꓠꓹ ꓟ ꓪꓴ-ꓢ ꓠꓲꓹ ꓒꓴˍ ꓟ ꓑꓶꓸ ꓡꓰ ꓠꓹ ꓟ ꓬꓲ ꓟꓶꓽ ꓕꓲ ꓝꓲꓸ ꓗꓪ ꓠꓬ ꓖ-ꓡ-ꓕꓲ-ꓬ ꓕꓳ ꓶ 2 ꓕꓱ 20 ꓝꓲꓸ ꓗꓪ ꓒꓳ-ꓡꓳ ꓕꓲ ꓕꓱ ꓡꓱ ꓐꓯˍ ꓪ꓿ ꓥꓪ ꓐꓯˍ ꓟ ꓕꓱ ꓟ ꓠꓬ ꓙꓲ-ꓢꓴ ꓬꓰ-ꓢꓴ ꓡꓯꓼ ꓐꓳ ꓔꓶꓸ ꓓꓴ ꓗꓪ ꓕꓯꓼ ꓔꓶꓸ ꓗꓷꓳ꓿ ꓮ ꓟꓶ ꓢꓯꓸ ꓔꓬ ꓟ ꓥꓪ ꓟꓽ ꓥ꓾ ꓙꓲ-ꓢꓴ ꓥꓪ ꓠꓯꓸꓼ ꓗꓪ ꓢꓯꓸ ꓔꓬ ꓟ ꓥ ꓡꓳ꓿ ꓬꓰ-ꓢꓴ ꓣꓳ ꓠꓯꓸꓼ ꓗꓪ ꓢꓯꓸ ꓔꓬ ꓟ ꓥ ꓡꓳ ꓐꓰ ꓐꓯ ꓐ ꓡ ꓟ ꓠꓬ ꓢꓲꓽ ꓫꓬ ꓕꓳ ꓶ ꓗꓪ ꓙꓳˍ ꓟ ꓐꓯ ꓘꓶꓽ ꓕꓱ ꓟ ꓠꓴ ꓛꓳ ꓥꓪ ꓛꓳ꓿ ꓢꓲꓽ ꓫꓬ ꓕꓳ ꓶ ꓗꓪ ꓐꓯˍ ꓟ ꓡꓰ ꓐꓰ ꓠꓴ ꓠꓲꓹ ꓟ ꓡꓶꓸ ꓥꓪ ꓠꓲꓹ ꓟ ꓡꓶꓸ ꓕꓯ ꓣꓳ ꓑꓶꓸ ꓡꓰ ꓓꓴ ꓟ ꓥꓳ ꓡꓯ꓿ ꓠꓲꓹ ꓟ ꓩꓴ ꓢꓴ ꓠꓲꓹ ꓟ ꓠꓴ ꓖꓳꓼ ꓢꓴ ꓠꓬ ꓔꓱꓹ ꓡ꓾ ꓘꓶꓽ ꓘꓹ ꓢꓴ ꓠꓬ ꓵ ꓡ꓾ ꓟꓲ ꓓꓳꓽ ꓧꓪ ꓢꓴ ꓠꓬ ꓙ ꓣꓳꓽ ꓡ꓿ ꓕꓱ ꓡꓱ ꓐꓰ ꓠꓲꓹ ꓟ ꓟ ꓕꓱ ꓡꓱ ꓒꓳꓽ ꓡꓶꓸ ꓡ ꓕꓯ ꓪꓴ-ꓢ ꓠꓲꓹ ꓒꓴˍ ꓟ ꓤ ꓠꓱ ꓒꓬꓱꓼ ꓡꓺꓳ꓿ ꓖꓳ ꓡꓱ ꓠꓬꓲ ꓣꓳ ꓠꓬ ꓬꓰ-ꓢꓴ ꓙꓲ-ꓢꓴ ꓬꓲ ꓫꓱꓹ꓾ ꓬꓰ-ꓢꓴ ꓙꓲ-ꓢꓴ ꓠꓯꓸꓼ ꓗꓪ ꓬꓲ ꓫꓱꓹ ꓮ ꓡꓲ ꓓꓯ ꓠꓬ ꓣꓳ ꓠꓯꓸꓼ ꓗꓪ ꓟꓲ ꓓꓯ ꓝꓲ ꓠꓹ ꓟ ꓐꓱ ꓶ꓾ ꓣꓳ ꓔꓯ ꓦ ꓡꓱ ꓡ ꓗꓸ ꓠꓯꓸ ꓟꓴꓽ ꓗꓪ ꓟꓽ ꓧꓳꓽ ꓔꓯꓹ ꓬꓰ ꓟꓲ ꓠꓯ ꓗꓪ ꓢꓯꓸ ꓔꓬ ꓝꓲ ꓢꓲ ꓕꓲ ꓠꓬꓲ ꓗꓸ ꓠꓯꓸ ꓕꓲ ꓠꓬꓲ ꓤ ꓠꓱ ꓕꓲ ꓔ ꓠꓬꓲꓽ ꓔ ꓢꓳ ꓓꓯ ꓡ ꓟ ꓡꓰ ꓐꓰ ꓗ ꓑꓴꓸ ꓗ ꓑꓴꓸ ꓦ ꓙ ꓖꓴ ꓗꓪ ꓑꓶꓸ ꓓꓯ ꓡ ꓪꓴꓽ ꓓꓯ ꓡ ꓠꓹ ꓟ ꓐꓱ ꓣꓳ ꓔꓯ ꓢꓯꓸ ꓔꓬ ꓝꓲˍ ꓟ ꓥ꓿ ꓖꓳ ꓡꓱ ꓠꓬꓲ ꓦ ꓦ ꓟꓴꓽ ꓬꓲ ꓙꓵꓹ ꓕꓽ ꓗꓳꓸ ꓙꓰ ꓝꓲ ꓕꓲ ꓠꓬꓲ ꓗꓸ ꓠꓯꓸ ꓕꓲ ꓠꓬꓲ ꓡꓯꓼ ꓫꓵ ꓪꓴ-ꓢ ꓠꓲꓹ ꓒꓴˍ ꓟ ꓚꓱꓹ ꓠꓯꓸꓼ ꓗꓪ ꓦ ꓗꓪ ꓬꓲ ꓢꓶꓽ ꓓꓱꓼˍ ꓟ ꓡꓯꓼ ꓗꓸ ꓦ ꓗꓪ ꓑꓶꓸ ꓡꓰˍ ꓟ ꓪꓴ-ꓢ ꓤ ꓠꓱ ꓬꓲꓼ ꓡꓯ ꓐꓰ ꓠꓬꓲꓸ ꓟꓲ ꓢꓯꓼ ꓖꓶ ꓙ ꓡꓯꓽ ꓘꓳ ꓠꓲꓹ ꓫꓵˍ ꓟ ꓠꓬ ꓑꓶꓸ ꓡꓰ ꓐ ꓡ ꓡ ꓐꓯˍ ꓟ ꓪꓴ-ꓢ ꓠꓬ ꓑꓶꓸ ꓡꓰˍ ꓟ ꓔꓯ ꓠꓲꓹ ꓫꓵˍ ꓟꓽ ꓑꓶꓸ ꓡꓰ ꓢꓴ ꓔꓯ ꓠꓬ ꓟꓲꓽ ꓦꓲ ꓡꓰ ꓙꓱꓼ ꓔꓯꓹ ꓙꓰˍ ꓟ ꓬꓲ ꓒꓬꓼ ꓡꓰ ꓐꓰ ꓟꓬꓽ ꓐꓰ ꓗꓷ ꓡꓰ ꓝꓲˍ ꓥꓳ ꓐꓯˍ ꓟ ꓡꓰ ꓐꓰ ꓣꓳ ꓖꓶ ꓡꓰ ꓟꓽ ꓗꓷ ꓡꓰ ꓠꓹ ꓟ ꓑꓶꓸ ꓗꓴ ꓢꓴ ꓠꓲꓹ ꓟ ꓡꓶꓸ ꓗꓴ ꓢꓴ ꓬꓲꓼ ꓡꓯ ꓐꓰ ꓢꓯꓼ ꓖꓶˍ ꓟ ꓟꓸ ꓟꓲ ꓕꓲ ꓗꓪ ꓥꓳ꓿ ꓟꓸ ꓟꓲ ꓐꓱ ꓶ ꓕꓲ ꓗꓪ ꓚꓳꓹ ꓪꓽ ꓘꓴ ꓩꓴ ꓡ ꓥꓳ꓿ ꓐꓹ ꓐ ꓪꓴ-ꓢ ꓠꓴ ꓔꓯ ꓫꓸ ꓟꓴ꓿ ꓬꓲ ꓕꓲ ꓬꓰ ꓑꓶ ꓞꓳ ꓠꓯ ꓟ ꓑꓶꓸ ꓡꓰ ꓟꓽ ꓠꓸ ꓟ ꓡꓰ ꓐꓰ ꓥꓪ ꓠꓴꓽ ꓕꓽ ꓗꓷ ꓡꓰ ꓝꓲ꓿ ꓥꓪ ꓠꓴꓽ ꓠꓬ ꓮ ꓕꓯꓽ ꓥ ꓟꓲ ꓢꓲ ꓒꓽ ꓠꓯꓸꓼ ꓗꓪ ꓕꓲ ꓠꓬꓲ ꓗꓸ ꓠꓯꓸ ꓕꓲ ꓠꓬꓲ ꓦ ꓗꓪ ꓬꓲ ꓢꓶꓽ ꓓꓱꓼˍ ꓟ ꓑꓶꓸ ꓡꓰˍ ꓟ ꓪꓴꓽ ꓡ ꓟ ꓢꓷꓸ ꓓꓯ ꓡ ꓟ ꓠꓵꓻ ꓠꓲꓹ ꓗꓪ ꓪꓴꓽ ꓡ ꓟ ꓠꓴ ꓠꓯꓸꓼ ꓗꓪ ꓠꓴ ꓔꓯ ꓢꓷꓸˍ ꓟ ꓗꓪ ꓪꓴꓽ ꓡ ꓟ ꓠꓴ ꓤ ꓠꓴ ꓠꓲ ꓒꓬꓱꓼ ꓡ ꓠꓹ ꓟ ꓐꓯ ꓘꓶꓽ ꓕꓱ ꓟ ꓠꓬ ꓠꓲꓹ ꓟ ꓠꓯꓸꓼ ꓗꓪ ꓗꓶ ꓔ ꓢꓲ ꓠꓲ ꓥꓪ ꓠꓴꓽ ꓑꓶꓸ ꓗꓴˍ ꓟ ꓐꓰ ꓓꓴꓽ ꓙ ꓒꓳꓹ ꓬꓲꓼ ꓡ ꓗꓴˍ ꓟ ꓠꓲꓹ ꓟ ꓡꓶꓸ ꓗꓴˍ ꓟ ꓠꓴ ꓤ ꓠꓴ ꓠꓲ ꓒꓬꓱꓼ ꓡ ꓠꓹ ꓟ ꓬꓲꓹ ꓙ ꓡꓯ꓿ ꓟꓸ ꓟꓲ ꓕꓱ ꓟ ꓔꓯ ꓙꓵꓻ ꓙꓵꓻ ꓚꓵ ꓦ ꓢꓲ ꓠꓲ ꓟꓲ ꓠꓯ ꓢꓯꓸ ꓓꓯ ꓔ ꓑꓳꓸ ꓡꓯꓼ ꓫꓵ ꓠꓴ ꓠꓲꓹ ꓒꓴˍ ꓟ ꓠꓯꓸꓼ ꓗꓪ ꓤ ꓠꓱ ꓕꓲ ꓔ ꓠꓬꓲꓽ ꓔ ꓢꓳ ꓓꓯ ꓖꓬ ꓟ ꓡꓰ ꓐꓰ ꓦ ꓗꓪ ꓪꓴꓽ ꓓꓯ ꓡ ꓝꓲ ꓡꓯ꓿ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿